ꓟꓲ ꓠꓯ ꓗꓪ ꓙꓲˍ ꓟ ꓛꓳꓽ ꓒꓯꓹ ꓧꓪ ꓟꓶ ꓠꓹ ꓟ ꓠꓬ ꓟꓽ ꓢ꓿ ꓢꓲ ꓒꓽ ꓬꓰ-ꓢꓴ ꓠꓬ ꓬꓲ ꓘꓴ ꓠꓲꓹ ꓫꓵˍ ꓟ ꓕꓲ ꓧꓳꓽ ꓔꓯ ꓘꓴ ꓢꓲ ꓬꓲ ꓐꓰ ꓕꓲ ꓪꓺꓼ ꓔꓬ ꓠꓹ ꓟ ꓐꓰ ꓬꓲ ꓟꓸ ꓟꓲ ꓚ ꓟꓸ ꓖꓶ ꓙꓰ ꓠꓹ ꓟ ꓛꓳꓽ ꓒꓯꓹ 12 ꓣꓳ ꓔꓯ ꓢꓲ ꓙꓰ ꓗꓷ ꓠꓬꓲ ꓬꓲ ꓪꓽ ꓔꓯ ꓝꓲ ꓓꓴ ꓐꓰ ꓟꓬꓱꓺ ꓖꓶˍ ꓡꓳ꓿ ꓝꓲ ꓓꓴ 12 ꓣꓳ ꓔꓯ ꓟꓽ ꓢꓲˍ ꓟ ꓧꓶꓸ ꓕꓯ ꓗꓪ ꓢꓲ ꓒꓽ ꓬꓰ-ꓢꓴ ꓠꓬ ꓪꓽ ꓘꓴ ꓢꓰꓽˍ ꓡꓳ꓿ ꓖꓳ ꓡꓱ ꓥ ꓟꓲ ꓛꓳꓽ ꓒꓯꓹ 12 ꓣꓳ ꓟ ꓬꓲ ꓘꓴꓽ ꓗꓪ ꓬꓰ-ꓢꓴ ꓔꓯ ꓪꓴꓽ ꓤ ꓢꓴ ꓕꓲ ꓣꓳ ꓐ ꓔꓬ ꓡꓳ꓿ ꓣꓳ ꓜꓶꓻ ꓗꓪ ꓥ ꓟꓲ ꓛꓳꓽ ꓒꓯꓹ ꓐꓴ ꓐꓰ ꓪꓽ ꓡꓯꓽ ꓧꓪ ꓟ ꓕꓲ ꓙꓵꓽ ꓗꓪ ꓢꓲ ꓒꓽ ꓬꓰ-ꓢꓴ ꓡꓰ ꓐꓰ ꓔꓳꓹ ꓜꓳꓽ ꓠꓬꓲ ꓢꓴ ꓔꓬ ꓐꓷˍ ꓥꓳ꓿ ꓕꓲ ꓐꓱ ꓞꓳ ꓤ ꓠꓬ ꓣꓳ ꓜꓶꓻ ꓠꓯꓸꓼ ꓗꓪ ꓓꓴꓽ ꓡ ꓢꓲ ꓣꓳ ꓥ ꓟꓲ ꓖꓳ ꓗꓪ ꓗꓹ ꓛꓲˍ ꓟ ꓠꓲꓹ ꓟ ꓢ ꓟ ꓧꓪꓸ ꓡꓰˍ ꓟ ꓙꓴꓻ ꓡꓰˍ ꓟ ꓞꓳꓸ ꓡꓰˍ ꓟ ꓕꓱ ꓡꓱ ꓫꓵꓽ ꓮꓽ ꓙꓵ ꓔꓯ ꓠꓲꓹ ꓟ ꓠꓲꓸ ꓘꓴꓽ ꓗꓪ ꓐꓰ ꓖꓶ ꓡꓰ ꓘꓳ ꓗꓷ ꓟ ꓬꓲ ꓙꓵꓻ ꓥ ꓟꓲ ꓙꓳˍ ꓡꓳ꓿ ꓖꓳ ꓡꓱ ꓐꓯ ꓥ ꓟꓲ ꓟꓽ ꓓꓴꓽ ꓙꓽ ꓔ ꓟ ꓕꓲ ꓙꓵꓻ ꓗꓪ ꓣꓳ ꓔꓯ ꓠꓲꓹ ꓟ ꓠꓻ ꓡꓰ ꓝꓲˍ ꓟ ꓫꓸ ꓓꓴ ꓗꓷ ꓡꓰ ꓝꓲˍ ꓟ ꓕꓲ ꓣꓳ ꓐꓰ ꓕꓲ ꓣꓳ ꓚꓵꓸ ꓔ ꓟ ꓮꓽ ꓙꓵ ꓢꓴ ꓔꓯ ꓟꓸ ꓖꓶ ꓗꓷ ꓟ ꓕꓱ ꓡꓱ ꓔꓳꓹ ꓜꓳꓽˍ ꓡꓳ꓿ ꓕꓱ ꓡꓱ ꓣꓳ ꓠꓯꓸꓼ ꓗꓪ ꓔꓳꓹ ꓜꓳꓽ ꓡ ꓕꓯ ꓛꓳꓽ ꓒꓯꓹ 12 ꓣꓳ ꓗꓪ ꓟ ꓕꓲ ꓣꓳ ꓑꓶꓸ ꓓꓴ ꓢꓲ ꓒꓽ ꓬꓰ-ꓢꓴ ꓠꓬ ꓡꓯꓼ ꓐꓳ ꓔꓶꓸ ꓓꓴ ꓗꓪ ꓣꓳ ꓐꓱ ꓶ ꓫꓵꓻ ꓙ ꓖꓶ ꓗꓷ ꓗꓪ ꓛꓲ ꓣꓳ ꓔꓯ ꓠꓲꓹ ꓠꓴˍ ꓟ ꓔꓯ ꓓꓴꓽ ꓙꓽ ꓢꓲ ꓙꓲˍ ꓟ ꓕꓲ ꓒꓳꓹ ꓗꓪ ꓐꓰ ꓮ ꓕꓯ ꓥ ꓟꓲ ꓡꓲꓸ ꓗꓷ ꓐ ꓡ ꓠꓹ ꓟ ꓐꓰ ꓢꓲ ꓒꓽ ꓬꓰ-ꓢꓴ ꓬꓲ ꓗꓸ ꓠꓯꓸ ꓢꓲ ꓗꓪ ꓛꓳ ꓢꓲ ꓢꓰꓸ ꓔꓬ ꓐ ꓡ ꓠꓹ ꓟ ꓢꓰꓸ ꓕꓴ ꓔꓬ ꓓꓴ ꓬꓲ ꓡꓯ꓿ ꓠꓬꓲꓸ ꓠꓬꓲ ꓟ ꓢꓲꓽ ꓫꓬ ꓕꓳ ꓶ ꓠꓬ ꓟꓽ ꓘꓳ ꓕꓳ ꓶ 3 ꓕꓱ 13 ꓝꓲ ꓗꓪ ꓐꓰ 19 ꓝꓲ ꓗꓪ ꓛꓲ ꓥ ꓡꓳ꓿